ꓠꓬꓲ ꓟꓲ ꓟꓶꓽ ꓘꓶꓽ ꓙꓵꓹ ꓕꓱ ꓟ ꓗꓪ ꓣꓳꓽ ꓮꓽ ꓙꓵ ꓢꓴ ꓕꓲ ꓠꓲꓹ ꓕꓲ ꓪꓺꓼ ꓐꓰ ꓪꓴ-ꓢ ꓬꓲ ꓟꓸ ꓟꓲ ꓗꓪ ꓐꓰ ꓬꓲꓼ ꓠꓬꓲꓸ ꓡꓵꓹ ꓔꓴ ꓖꓶ ꓠꓹ ꓟ ꓟꓸ ꓟꓲ ꓠꓬ ꓢ ꓘꓪ ꓛꓲ ꓡ ꓥꓳ ꓐꓯˍ ꓟ ꓟꓸ ꓟꓲ ꓗꓪ ꓐꓰ ꓣꓳ ꓡꓳꓸ ꓠꓬꓲ ꓓꓴ ꓬꓰ ꓡꓯ꓿ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ꓿ ꓮꓽ ꓟ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ ꓐꓰ ꓬꓰ-ꓢꓴ ꓡꓰ ꓕꓱ ꓡꓱ ꓪꓴꓸ ꓔꓬ ꓐꓷ꓿ ꓖꓳ ꓠꓬꓲ ꓢ ꓘꓪ ꓐꓯˍ ꓟ ꓠꓬ ꓮꓸ ꓫꓵ ꓔꓯ ꓐꓯˍ ꓥ ꓐꓯˍ ꓟ ꓗꓪ ꓐꓰ ꓣꓳ ꓙꓻ ꓡꓯꓽ ꓘꓳ ꓙꓰˍ ꓥꓳ꓿ ꓢ ꓘꓪ ꓛꓲ ꓡ ꓥꓳ ꓐꓯˍ ꓟ ꓠꓬ ꓢ ꓘꓪ ꓠꓬ ꓬꓲ ꓪꓴꓸ ꓕꓲ ꓟ ꓠꓬ ꓗꓸ ꓧꓪ ꓟ ꓦꓬꓼ ꓠꓬꓲ ꓠꓬ ꓢ ꓘꓪ ꓥ ꓡꓳ꓿ ꓝꓲ ꓓꓴ ꓕꓳ ꓶ 12 ꓕꓱ 1 ꓝꓲꓸ 6 ꓝꓲꓸ ꓗꓪ ꓡꓳꓸ ꓠꓬ ꓕꓯ ꓩꓴ-ꓡꓲ ꓡꓰ ꓒꓲ-ꓕꓱ ꓔꓯ ꓣꓴ ꓐꓱ ꓔ ꓡꓳ꓿ ꓘꓴ ꓜꓲ ꓞꓳ ꓐꓴ ꓔꓯ ꓗꓸ ꓧꓪ ꓟ ꓦꓬꓼ ꓠꓬꓲ ꓓꓳ ꓡ ꓢꓲ ꓠꓬꓲ ꓪꓽ ꓘꓴ ꓦꓲ ꓗꓪ ꓘꓴꓻ ꓟꓽ ꓠ ꓠꓲꓹ ꓫꓸ ꓪ ꓡꓰ ꓐꓰ ꓬꓰ ꓟꓽ ꓠ ꓚꓲ ꓛꓬ ꓔꓬ ꓖꓴ ꓗꓪ ꓔꓬ ꓟꓽ ꓠ ꓢꓲ ꓠꓲ ꓘꓴ ꓜꓲ ꓞꓳ ꓐꓴ ꓠꓬ ꓕꓱ ꓡꓱ ꓕꓲ ꓖ ꓕꓲ ꓟ ꓢꓲ ꓘꓴꓽ ꓖ ꓘꓴꓽ ꓗꓪ ꓒꓬꓱ ꓖꓰ ꓖꓴ ꓢꓲ ꓠꓲ ꓐꓶꓽ ꓟꓵꓽ ꓗꓪ ꓚ ꓮ ꓡꓲ ꓗꓪ ꓛꓲ ꓛꓲ ꓒꓬꓱ ꓖꓰ ꓖꓴ ꓪ ꓙꓳ꓿ ꓢ ꓘꓪ ꓛꓲ ꓡ ꓥꓳ ꓐꓯˍ ꓟ ꓠꓬ ꓗꓸ ꓧꓪ ꓟ ꓦꓬꓼ ꓠꓬꓲ ꓗꓪ ꓠꓽ ꓣꓳ ꓬꓰ ꓠꓲꓹ ꓫꓵˍ ꓟ ꓟꓲ ꓬꓰ ꓟꓽ ꓠ꓾ ꓟꓸ ꓟꓲ ꓢꓳ ꓠꓲꓹ ꓫꓵ ꓢꓳ ꓟꓽ ꓠ꓾ ꓟꓸ ꓟꓲ ꓚ ꓠꓲꓹ ꓫꓵ ꓡꓰ ꓚ ꓟꓽ ꓠ꓾ ꓚ ꓥꓳ ꓐꓯ ꓠꓬ ꓞꓳꓹ ꓡ ꓪ꓿ ꓕꓱ ꓡꓱ ꓫꓵꓽ ꓠꓬ ꓗꓸ ꓧꓪ ꓟ ꓦꓬꓼ ꓠꓬꓲ ꓓꓳ ꓡ ꓕꓯ ꓮ ꓡꓲ ꓥ ꓟꓲ ꓦ ꓡꓱ ꓢꓴ ꓐꓴ ꓐꓱ ꓶ ꓠꓬ ꓢ ꓘꓪ ꓛꓲ ꓡ ꓥꓳ ꓐꓯˍ ꓟ ꓕꓱ ꓟ ꓪꓴꓸ ꓠꓬꓲ ꓐꓯ ꓥꓳ꓿ ꓝꓲ ꓓꓴ ꓕꓳ ꓶ 11 ꓕꓱ 19 ꓝꓲꓸ ꓗꓪ ꓡꓳꓸ ꓠꓬ ꓕꓯ ꓗꓸ ꓧꓪ ꓟ ꓓꓳ ꓡ ꓢꓲ ꓢꓲ ꓤ ꓐꓴ ꓠꓽ ꓚꓲ ꓛꓬ ꓦꓬꓼ ꓡꓰ ꓔꓬ ꓟꓽ ꓠ꓿ ꓠꓬ ꓕꓲ ꓟꓵꓽ ꓕꓲ ꓢꓯꓼ ꓮꓸ ꓢꓲ ꓬꓰ ꓟꓵꓽ ꓗꓪ ꓛ ꓮ ꓗꓪ ꓛꓲ ꓛꓲ ꓙꓰ ꓖꓴ ꓡꓰꓳ꓿ ꓮ ꓡꓲꓳ ꓐꓯ ꓠꓬ ꓩꓴ-ꓡꓲ ꓗꓪ ꓐꓰ ꓬꓴ-ꓓ ꓡ ꓞꓳ ꓗꓪ ꓐꓰ ꓦ ꓡꓱ ꓢꓴ ꓐꓴ ꓔꓯ ꓗꓸ ꓧꓪ ꓟ ꓑꓶꓸ ꓓꓴ ꓓꓵꓽ ꓙꓽ ꓪ ꓡꓰ ꓒꓬꓱꓼ ꓡ ꓟꓽ ꓓ꓿ ꓪꓴꓽ ꓧꓶꓹ ꓓꓴ ꓮ ꓡꓲ ꓥꓳ꓿ ꓮꓳ ꓟ ꓠꓬ ꓢ ꓘꓪ ꓐꓯ ꓓꓽ ꓠꓬ ꓗꓸ ꓧꓪ ꓟ ꓦꓬꓼ ꓠꓬꓲ ꓙꓳˍ ꓕꓯ ꓢ ꓘꓪ ꓠꓬꓲꓸ ꓟꓲ ꓣꓳ ꓟꓵꓽ ꓗꓪ ꓠꓬ ꓗꓸ ꓧꓪ ꓟ ꓦꓬꓼ ꓠꓬꓲ ꓟꓽ ꓙꓳˍ ꓟ ꓑꓶꓸ ꓓꓴ ꓟꓳꓼ ꓡꓳ ꓥ ꓢꓰꓽ ꓡꓳ꓿ ꓖꓳ ꓠꓬꓲ ꓮ ꓡꓲ ꓕꓲ ꓣꓳ ꓥ ꓟꓲ ꓪꓴ-ꓢ ꓡꓰ ꓢꓯꓼ ꓧꓳꓽ ꓖꓶ ꓡ ꓟ ꓔꓯ ꓛꓳ ꓢꓲ ꓠꓲ ꓟꓽ ꓟꓲ ꓬꓰ ꓕꓯ ꓡꓰ ꓥꓪ ꓔꓯ ꓢꓲ ꓩꓴ ꓡ ꓢꓴ ꓟꓬꓱꓽ ꓣꓳ ꓬꓰ ꓡꓯ ꓐꓯˍ ꓟ ꓡꓰ ꓐꓰ ꓪꓴ-ꓢ ꓟꓲꓽ ꓗꓪ ꓐ ꓡ ꓕꓲ ꓚꓱꓹ ꓗꓪ ꓬꓲ ꓜꓲꓼ ꓐꓰ ꓢꓯꓼ ꓕꓵꓼ ꓠꓹ ꓟ ꓪꓴ-ꓢ ꓠꓲꓹ ꓡꓶꓽ ꓥ ꓪ꓿ ꓠꓬꓲ ꓘꓶꓻ ꓕꓲ ꓘꓶꓽ ꓢ ꓘꓪ ꓛꓲ ꓡ ꓥꓳ ꓐꓯˍ ꓟ ꓠꓬꓲꓽ ꓟ ꓕꓲ ꓟ ꓠꓬ ꓮꓸ ꓫꓵ ꓥ ꓡ ꓐꓯ ꓕꓯ ꓠꓻ ꓓꓴ ꓙꓳ ꓡ ꓠꓬ ꓢ ꓘꓪ ꓥꓳ꓿ ꓟꓽ ꓠ ꓟꓽ ꓒꓬꓽ ꓠꓬ ꓮ ꓡꓲ ꓗꓪ ꓓꓵꓽ ꓙꓽ ꓡꓰ ꓙꓰ ꓠ꓾ ꓮ ꓡꓲ ꓗꓪ ꓙꓰ ꓠꓲꓹ ꓫꓵˍ ꓟꓲ ꓙꓰ ꓠ꓿ ꓖꓳ ꓡꓱ ꓥ ꓟꓲ ꓠꓻ ꓓꓴ ꓒꓬꓽ ꓓꓴ ꓔꓳꓹ ꓣꓳ ꓡ ꓕꓲ ꓠꓬꓲ ꓟ ꓠꓬ ꓓꓳꓽ ꓪꓰ ꓟ ꓕꓲ ꓔꓯ ꓥꓳ꓿ ꓡ ꓟ ꓣꓳ ꓟꓶ ꓘꓴ ꓠ ꓜꓽ ꓘꓹ ꓔ ꓥ ꓟꓲ ꓮꓽ ꓔꓳ ꓡꓰ ꓜꓽ ꓘꓹ ꓬꓲ ꓖꓳ ꓡꓱ ꓔꓲ ꓗꓴꓽ ꓗꓴꓽ ꓓꓳꓽ ꓪꓰ ꓟ ꓕꓲ ꓔꓲ ꓢ ꓘꓪ ꓠꓽ ꓠꓲ ꓠꓯ ꓞꓲꓹ ꓟ ꓥ ꓡꓳ꓿ ꓖꓳ ꓠꓬꓲ ꓢ ꓘꓪ ꓛꓲ ꓡ ꓥꓳ ꓐꓯ ꓠꓯ ꓧꓪꓽ ꓗꓳ ꓓꓱꓽ ꓗꓪ ꓠꓻ ꓓꓴ ꓒꓬꓽ ꓓꓴ ꓥ ꓠꓬ ꓛꓲ ꓪꓵꓽ ꓠꓬꓲꓽ ꓐꓽ ꓟ ꓬꓲ ꓧꓶꓽ ꓙꓱ ꓘꓱꓹ ꓕꓽ ꓶꓼ ꓓꓳ ꓫꓱꓹ ꓓꓳ ꓟ ꓗꓪ ꓖꓰ ꓤꓶ ꓚ ꓬꓰ ꓓꓵꓽ ꓙ ꓟꓵ ꓮꓽ ꓔꓳ ꓡꓰ ꓗꓳꓸ ꓙꓰ ꓐꓯ ꓟꓵ ꓮꓽ ꓔꓳ ꓡꓰ ꓓꓵꓽ ꓙꓽ ꓟ ꓒꓬꓱꓼ ꓡ ꓟꓽ ꓓ꓿ ꓳꓸ ꓟ ꓠꓬ ꓪꓴ-ꓢ ꓤ ꓠꓱ ꓐꓴ ꓐꓱ ꓶ ꓠꓯ ꓞꓲꓹ ꓟ ꓢ ꓘꓪ ꓐꓯˍ ꓟ ꓠꓬ ꓠꓻ ꓤ ꓒꓬꓽ ꓤ ꓙꓳ ꓡ ꓕꓯ ꓠꓬ ꓢ ꓘꓪ ꓥꓳ꓿ ꓠꓬꓲꓸ ꓟꓲ ꓠꓻ ꓫꓵꓽ ꓞꓲ ꓗꓴꓸ ꓠꓻ ꓫꓵꓽ ꓕꓱ ꓟ ꓠꓲ ꓥ ꓟꓲ ꓢ ꓘꓪ ꓡꓰ ꓐꓰ ꓗꓹ ꓟ ꓥ ꓪ꓿ ꓕꓲ ꓟꓲ ꓠꓯꓸ ꓟ ꓠꓽ ꓠꓲ ꓮꓽ ꓙꓵ ꓡꓱꓸ ꓢꓲ ꓡꓲ ꓐꓰ ꓗꓷ ꓡꓰ ꓗꓴꓸ ꓥ꓿ ꓬꓳ-ꓦ ꓕꓳ ꓶ 5 ꓕꓱ 1 ꓝꓲꓸ 5 ꓝꓲꓸ ꓗꓪ ꓡꓳꓸ ꓠꓬ ꓕꓯ ꓐꓱ-ꓢꓰ-ꓓ ꓬꓲꓻ ꓐꓱ ꓘꓶꓽ ꓗꓪ 38 ꓘꓳꓼ ꓓꓳꓽ ꓞꓹ ꓟ ꓛꓲ ꓫꓵꓽ ꓡꓯꓼ ꓫꓵ ꓢꓴ ꓠꓬ ꓬꓲ ꓐꓱ ꓶ ꓠꓬ 38 ꓘꓳꓼ ꓟ ꓠꓬ ꓢ ꓘꓪ ꓥ ꓡꓳ꓿ ꓓꓵꓽ ꓙˍ ꓟꓲ ꓬꓰ ꓟꓽ ꓠ ꓡꓱꓸˍ ꓟꓲ ꓡꓱꓸ ꓟꓽ ꓠ ꓟꓴꓽ ꓗꓪ ꓝꓲ ꓓꓴ ꓡꓰ ꓔꓷꓹ ꓡ ꓢꓲ ꓠꓲ ꓬꓲꓻ ꓐꓱ ꓟ ꓡꓱꓸ ꓡ ꓥ ꓟꓲ ꓪꓴꓸ ꓗꓪ ꓡꓱꓸ ꓡꓱꓸ ꓞꓰꓻ ꓟꓽ ꓠ ꓛꓲ ꓛꓲ ꓒꓯꓹ ꓡꓯꓼ ꓒꓯꓹ ꓕꓱ ꓡꓱ ꓡꓱ ꓟꓽ ꓠ ꓕ ꓡꓱꓸ ꓞꓰꓻ ꓟꓽ ꓠ ꓥꓳ ꓤ꓿ ꓪꓴꓸ ꓡꓰ ꓗꓹ ꓟ ꓑꓶꓸ ꓓꓴ 38 ꓘꓳꓼ ꓟꓶ ꓫꓵ ꓡꓰ ꓪ꓿ ꓬꓲ ꓠꓬ ꓠꓯ ꓞꓲꓹ ꓟ ꓢ ꓘꓪ ꓛꓲ ꓡ ꓥꓳ ꓐꓯˍ ꓟ ꓠꓬ ꓠꓻ ꓓꓴ ꓙꓳˍ ꓟ ꓑꓶꓸ ꓓꓴ 38 ꓘꓳꓼ ꓠꓬ ꓠꓯ ꓞꓲꓹ ꓠꓯ ꓕꓳ ꓢ ꓘꓪ ꓛꓲ ꓡ ꓪ꓿ ꓖꓳ ꓡꓱ ꓗꓷ ꓡꓰ ꓕꓯ ꓬꓰ-ꓢꓴ ꓖꓳ ꓗꓪ ꓡ ꓢꓲ ꓠꓲ ꓬꓲ ꓔꓯ ꓫꓬꓹ ꓓ ꓖꓶ ꓠꓬꓲ ꓬꓲ ꓐꓱ ꓶ ꓠꓬ ꓟꓳꓼ ꓡꓳ ꓝꓮꓲ ꓕꓲ ꓧꓪꓹ ꓚꓳ ꓪꓰꓼ ꓡ ꓢꓴ ꓐꓰ ꓢꓷ ꓪ ꓓꓻ ꓡꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓟꓽ ꓠ ꓟꓽ ꓒꓬꓽ ꓧꓪꓸ ꓧꓪ ꓔ ꓕꓯ ꓠꓬ ꓮꓸ ꓫꓵ ꓗꓪ ꓥ ꓟꓲ ꓟꓽ ꓙ ꓖꓴ ꓠꓹ ꓟ ꓐꓱ ꓟ ꓠꓬ ꓢꓲ ꓒꓽ ꓡꓰ ꓪꓴꓸ ꓔꓬ ꓟ ꓐꓰ ꓕꓲ ꓡꓰ ꓬꓲ ꓟꓲꓽ ꓗꓪ ꓬꓰ ꓠꓹ ꓟ ꓕꓽ ꓟꓲ ꓡꓰ ꓝꓲ꓿ ꓬꓲ ꓟꓲꓽ ꓗꓪ ꓐꓯˍ ꓟ ꓠꓬ ꓬꓲ ꓫꓵꓽ ꓬꓲ ꓙꓵꓽ ꓐꓯ ꓖꓴ ꓟꓽ ꓓ꓿ ꓙꓲˍ ꓟ ꓟꓲꓽ ꓥ ꓕ ꓑꓳꓸ ꓠꓬ ꓪꓴ-ꓢ ꓬꓲ ꓟꓲꓽ ꓐꓯ ꓓꓻ ꓫꓵꓽ ꓥ ꓪ꓿ ꓮ ꓡꓲꓳ ꓐꓯ ꓠꓬ ꓣꓳ-ꓟ ꓕꓳ ꓶ 10 ꓕꓱ 14 ꓝꓲꓸ 15 ꓝꓲꓸ ꓗꓪ ꓶꓼ ꓓꓳ ꓫꓱꓹ ꓓꓳ ꓚ ꓛꓲ ꓠꓹ ꓟ ꓐꓱ ꓶ ꓠꓽ ꓠꓲ ꓕꓲ ꓚ ꓗꓸ ꓠꓯꓸ ꓕꓲ ꓚ ꓕꓲ ꓣꓳ ꓗꓸ ꓠꓯꓸ ꓕꓲ ꓣꓳ ꓣꓱꓽ ꓙ ꓟꓴ ꓙ ꓡꓯꓽ ꓘꓳ ꓢꓲ ꓟꓲ ꓠꓯ ꓑꓶꓸ ꓗꓪ ꓛꓲ ꓚ ꓛꓱ ꓝꓲ ꓠꓽ ꓔ ꓥ ꓙꓳ꓿ ꓠꓬꓲꓸ ꓟꓲ ꓕꓲ ꓗꓪ ꓕꓱ ꓡꓱ ꓚ ꓔꓬ ꓟ ꓥ ꓟꓲ ꓕꓱ ꓡꓱ ꓥꓳ꓿ ꓕꓱ ꓗꓪ ꓬꓲ ꓤ ꓚ ꓢꓴ ꓕꓲ ꓐꓱ ꓜꓱꓽ ꓜꓯ ꓖꓪ ꓔꓲ ꓫꓵꓽ ꓙ ꓔꓯ ꓟꓳꓸ ꓜꓱꓽ ꓢꓴˍ ꓟꓲ ꓕꓲ ꓐꓱ ꓜꓱꓽ ꓜꓯ꓾ ꓚ ꓢꓴˍ ꓟꓲ ꓜꓱꓽ ꓜꓯ꓾ ꓗꓳꓸ ꓑꓳꓸ ꓐꓶ ꓩꓴ ꓢꓴˍ ꓟꓲ ꓜꓱꓽ ꓜꓯ꓾ ꓬꓲ ꓫꓵꓽ ꓬꓲ ꓙꓵꓽ ꓕꓽ ꓕꓲ ꓟꓲ ꓠꓯ ꓡꓱꓸꓼ ꓗꓪ ꓒꓬꓱ ꓓꓻ꓿ ꓠꓴ ꓡꓰ ꓕꓲ ꓫꓵꓽ ꓢꓯꓼ ꓕꓵꓼ꓾ ꓥ ꓡꓰ ꓕꓲ ꓫꓵꓽ ꓢꓯꓼ ꓕꓵꓼ꓾ ꓕꓲ ꓣꓳˍ ꓠꓲ ꓬꓰ ꓥꓳ ꓐꓯ ꓠꓬ ꓮꓸ ꓫꓵˍ ꓟꓲ ꓒꓬꓱꓼ ꓡ ꓟꓽ ꓓ꓿ ꓖꓳ ꓠꓬꓲ ꓟꓽ ꓠ ꓟꓽ ꓒꓬꓹ ꓕꓯ ꓣꓳ ꓧꓪꓸ ꓛꓲ ꓠ ꓗꓹ ꓥ꓿ ꓕꓱ ꓡꓱ ꓟ ꓞꓲ ꓢ ꓘꓪ ꓛꓲ ꓡ ꓥꓳ ꓐꓯˍ ꓟ ꓢ ꓟ ꓕꓲ ꓟ ꓠꓬ ꓟꓸ ꓙꓽ ꓡ ꓕꓯ ꓠꓬ ꓢ ꓘꓪ ꓛꓲ ꓡ ꓪ꓿ ꓡꓴꓽ ꓘꓹ ꓕꓳ ꓶ 1 ꓕꓱ 22 ꓝꓲ ꓠꓯꓸꓼ ꓗꓪ ꓢ-ꓚꓬ-ꓡꓲ-ꓬ ꓔꓯ ꓪꓴ-ꓢ ꓡꓰ ꓟꓸ ꓙꓽ ꓗꓷꓳ꓿ ꓮꓸ ꓫꓵ ꓟꓸ ꓙꓽˍ ꓡ꓿ ꓬꓲ ꓟꓷꓽ ꓠꓷꓹ ꓟ ꓔꓯ ꓞꓲꓽ ꓩꓴ ꓡ ꓪ꓿ ꓠꓴ ꓤ ꓟꓶ ꓬꓲ-ꓡꓲ-ꓫ-ꓑꓷ ꓠꓬ ꓠꓴ ꓐꓱ ꓶ ꓤ ꓕꓲ ꓣꓳ ꓦꓵꓻ ꓡ ꓥꓳ꓿ ꓬꓲ ꓟꓲ ꓠꓬ ꓬꓳ-ꓦ ꓟꓲ ꓠ ꓗꓹ ꓡꓳ ꓐꓯ ꓕꓽ ꓮ ꓠꓯ ꓮ ꓑ ꓢ ꓞꓲ ꓕꓲ ꓫꓵꓽ ꓮ ꓕꓽ ꓡꓰ ꓟꓽ ꓔꓳ ꓜꓳꓽ ꓠꓬꓲ ꓮ ꓕꓽ 80 90 ꓘꓳ ꓡꓳꓽ ꓢꓲ ꓤ ꓠꓱ ꓕꓱ ꓟ ꓦꓵꓻ ꓡ ꓚꓰꓼ ꓐꓯ ꓠꓴ ꓟ ꓕꓱ ꓡꓱ ꓢꓲ ꓐꓯ ꓗꓽ ꓖꓰ ꓕꓽ ꓟꓴꓽ ꓗꓪ ꓝꓲ ꓓꓴ ꓚ ꓑꓶ ꓡꓰ ꓠꓲꓹ ꓐꓯˍ ꓟ ꓠꓬ ꓥꓪ ꓠꓬ ꓪꓴ-ꓢ ꓟꓲꓽ ꓙꓬ ꓗꓪ ꓦꓰꓼ ꓔꓬ ꓟ ꓚ ꓑꓶ ꓡꓰ ꓥ꓿ ꓖꓳ ꓡꓱ ꓠꓬꓲ ꓪꓴ-ꓢ ꓐꓯ ꓘꓶ ꓠꓴ ꓔꓯ ꓐꓯ ꓖꓶ ꓗꓷ ꓠꓴ ꓕꓱ ꓡꓱ ꓟꓽ ꓙꓵꓻ ꓫꓵꓽ ꓠꓽ ꓠꓲ ꓗꓷ ꓠꓴ ꓤ ꓠꓱ ꓟꓽ ꓦꓵꓻ ꓓꓳ ꓡ ꓔ ꓑꓳꓸ ꓠꓴ ꓠꓬ ꓞꓳ ꓟꓶ ꓬꓰ ꓠ ꓗꓹ ꓥꓳ꓿ ꓫꓸ ꓕꓱ ꓟꓽ ꓐꓲꓼ ꓡ ꓗꓷ ꓡꓰˍ ꓥꓳ ꓙꓳ꓿ ꓦ ꓐ ꓗꓴꓸ ꓟ ꓕꓲ ꓒꓵꓽ ꓟ ꓢ-ꓚꓬ-ꓡꓲ-ꓬ ꓠꓬ ꓢ ꓘꓪ ꓥꓳ꓿ ꓬꓲ ꓐꓱ ꓶ ꓢ ꓘꓪ ꓕꓱ ꓠꓲꓹ ꓫꓵ ꓕꓱ ꓟꓽ ꓠ ꓮ ꓡꓯ ꓬꓰ ꓟꓽ ꓠ ꓣꓳ ꓠꓲꓹ ꓟꓶ ꓥꓳ ꓪꓴꓸ ꓢꓳ ꓟꓽ ꓔꓳ ꓢꓳ ꓟꓽ ꓙ ꓜꓲ ꓬꓲ ꓕꓱ ꓠꓲꓹ ꓫꓵˍ ꓟ ꓐꓲ ꓐꓲ ꓜꓲꓼ ꓜꓲꓼ ꓠꓬꓲ ꓟꓲꓽ ꓟ ꓬꓰ ꓟꓽ ꓠ ꓠꓯ ꓞꓲꓹ ꓠꓯ ꓕꓳ ꓖꓪ ꓫꓱꓹ ꓠꓬ ꓛꓱ ꓢ ꓘꓪ ꓕꓽ ꓠꓽ ꓠꓲ ꓮꓸ ꓫꓵ ꓟꓲꓽ ꓬꓰ ꓖꓶ ꓗꓸ ꓟꓽ ꓘꓳ ꓖꓪ ꓛꓲ ꓕꓲ ꓠꓲ ꓠꓬ ꓛꓲ ꓕꓲ ꓠꓲ ꓗ ꓔ ꓟꓶ ꓗ ꓔ ꓪꓴꓸ ꓡꓰ ꓔ ꓓꓴ ꓟ ꓥ ꓪ꓿ ꓢ-ꓚꓬ-ꓡꓲ-ꓬ ꓔꓯˍ ꓟꓲ ꓟꓸ ꓙꓽ ꓟ ꓓꓳ ꓡ ꓢꓲ ꓠꓬꓲ ꓢ ꓘꓪ ꓗꓷ ꓡꓰꓳ꓿ ꓬꓲꓼ ꓤ ꓠꓬꓲ ꓤ ꓐꓴ ꓕꓱ ꓗꓪ ꓐꓯ ꓟꓴ ꓫꓬꓹ ꓒ 10 ꓕꓱ 6 ꓝꓲꓸ 8 ꓝꓲꓸ ꓗꓪ ꓬꓲ-ꓢꓷ-ꓡꓰ ꓐꓴ ꓠꓬ ꓠꓱꓸ ꓐꓯꓼ ꓢꓲ ꓔꓯ ꓣꓱꓽ ꓙˍ ꓟ ꓑꓶꓸ ꓓꓴ ꓩꓲ-ꓡꓲ-ꓫꓲ-ꓬ ꓐꓰ ꓯ ꓟꓶꓽ ꓡ ꓞꓳ ꓡꓯꓼ ꓒꓯꓹ ꓗꓪ 18 ꓘꓳꓼ ꓚꓳ ꓑꓸ ꓬꓰ ꓠ ꓗꓷ ꓡꓰꓳ ꓙꓳ꓿ ꓬꓲ-ꓢꓷ-ꓡꓰ ꓐꓴ ꓠꓬ ꓠꓲꓽ ꓤ ꓢꓲ ꓤ ꓔꓯ ꓣꓱꓽ ꓙ ꓬꓲ ꓪꓽ ꓠꓲꓽ ꓤ ꓟ ꓠꓽ ꓠꓬ ꓠꓱ ꓕꓽ ꓟꓽ ꓓ ꓪꓴꓽˍ ꓟ ꓠꓬ ꓑꓸ ꓡꓲꓽ ꓢꓲ ꓐꓰ ꓬꓰ-ꓫꓲ-ꓕꓷ ꓢꓲ ꓟ ꓐꓬꓱꓽ ꓕꓱ ꓟ ꓥꓳ꓿ ꓣꓳꓽ ꓠꓲꓹ ꓒꓵꓹ ꓣꓳꓽ ꓠꓲꓹ ꓪꓴꓸ ꓓꓵ ꓕꓱ ꓗꓹ ꓠꓬ ꓕꓱ ꓡꓱ ꓫꓵꓽ ꓮꓽ ꓗꓽ ꓟ ꓑꓶꓸ ꓓꓴ ꓪꓴ-ꓢ ꓠꓲꓹ ꓢꓲꓽ ꓡ ꓢꓲ ꓠꓲ ꓩꓲ-ꓡꓲ-ꓫꓲ ꓔꓯ ꓝꓲ ꓩꓴ ꓡ꓾ ꓯ ꓟꓶꓽ ꓡ ꓞꓳ ꓔꓯ ꓝꓲ ꓩꓴ ꓡ ꓢꓲ ꓠꓲ 18 ꓘꓳꓼ ꓟ ꓚꓳ ꓑꓸ ꓠꓵꓹ ꓗꓽ ꓔ ꓓꓴ ꓟ ꓬꓲ ꓧꓶꓽ ꓗ ꓡ ꓪ꓿ ꓪꓴꓸ ꓕꓯ ꓬꓲ ꓪꓽ ꓕꓯ ꓗꓷ ꓟꓸ ꓙꓽ ꓗꓷ ꓟ ꓑꓶꓸ ꓓꓴ 18 ꓘꓳꓼ ꓟꓸ ꓙꓽ ꓗꓷ꓿ ꓠꓲꓽ ꓐꓬꓱꓽ ꓢꓲ ꓐꓬꓱꓽ ꓔꓯ ꓪꓴꓸ ꓓꓵ ꓕꓱˍ ꓟ ꓑꓶꓸ ꓓꓴ ꓬꓲ-ꓢꓷ-ꓡꓰ ꓐꓴ ꓔꓯ 18 ꓘꓳꓼ ꓟꓸ ꓙꓽ ꓗꓷ꓿ ꓳ' ꓟ ꓠꓬ ꓬꓲ ꓪꓽ ꓐꓱ ꓶ ꓠꓯ ꓞꓲ ꓟ ꓥꓳ꓿ ꓬꓰ ꓠꓲꓹ ꓫꓵˍ ꓟ ꓬꓰ ꓟꓽ ꓠ꓾ ꓜꓽ ꓠꓲꓹ ꓫꓵˍ ꓟ ꓜꓽ ꓟꓽ ꓠ꓾ ꓫꓱꓽ ꓠꓲꓹ ꓫꓵˍ ꓗꓪ ꓫꓱꓽ ꓟꓽ ꓠ꓾ ꓢꓳ ꓚꓳ ꓑꓸ ꓗꓷ ꓡꓰ ꓪ꓿ ꓢ ꓘꓪ ꓛꓲ ꓡ ꓥꓳ ꓐꓯˍ ꓟ ꓡꓲꓸ ꓟ ꓕꓲ ꓟ ꓠꓬ ꓮꓸ ꓫꓵ ꓥ ꓡ꓿ ꓐꓱ ꓓꓴꓽ ꓗꓪ ꓐꓱ ꓕꓯ ꓠꓬ ꓢ ꓘꓪ ꓥꓳ꓿ ꓝꓲ ꓓꓴ ꓕꓳ ꓶ 24 ꓕꓱ 27 ꓝꓲ ꓗꓪ ꓢꓲ-ꓢ-ꓡꓰ ꓗꓪ ꓒꓳ-ꓡꓳ ꓔꓯ ꓠꓬꓲꓽ ꓘꓳꓼ ꓐꓱ ꓔ ꓡꓳ꓿ ꓐꓱ ꓓꓴꓽ ꓗꓪ ꓐꓱ ꓠꓹ ꓕꓽ ꓠꓽ ꓠꓴ ꓠꓽ ꓗꓪ ꓗꓪ ꓕꓲ ꓖ ꓕꓲ ꓖ ꓕꓲ ꓘꓹ ꓕꓲ ꓘꓹ ꓔꓶ ꓣꓳ ꓶꓼ ꓓꓳ ꓫꓱꓹ ꓓꓳ ꓟꓸ ꓬꓯꓼ ꓐꓯˍ ꓟ ꓬꓲꓼ ꓟꓬ ꓡꓰ ꓕꓽ ꓘꓳ꓿ ꓐꓱ ꓓꓴꓽ ꓔꓬ ꓢꓴ ꓔꓯ ꓟꓸ ꓟꓸ ꓟꓽ ꓥ ꓠꓬ ꓠꓴ ꓓꓵꓽ ꓙꓽ ꓪ ꓡꓰ ꓖꓶ ꓙꓰ ꓚꓳ ꓟꓽ ꓠ꓿ ꓮ-ꓢꓲ-ꓬ ꓟꓵꓽ ꓗꓪ ꓘꓳ-ꓡꓱ-ꓕꓴ ꓗꓪ ꓙ ꓒꓲ-ꓡꓲ-ꓒꓲ ꓗꓪ ꓙ ꓚꓳ ꓟꓽ ꓠ꓿ ꓕꓲ ꓘꓳꓼ ꓠꓬ ꓡꓰ ꓳꓸ ꓗꓪ ꓥꓳ꓾ ꓠꓬꓲꓽ ꓘꓳꓼ ꓠꓬ ꓡꓰ ꓳꓸ ꓗꓪ ꓐꓱ ꓢ ꓘꓪ ꓥꓳ꓿ ꓒꓳ-ꓡꓳ ꓐꓱ ꓶˍ ꓟꓲ ꓢ ꓘꓪ ꓗꓷ ꓡꓰ ꓓꓴ ꓟ ꓥ ꓪ꓿ ꓖꓳ ꓠꓬꓲ ꓐꓱ ꓓꓴꓽ ꓗꓪ ꓐꓱ ꓕꓯ ꓠꓬ ꓖꓳ ꓕꓲ ꓣꓳ ꓟ ꓐꓱ ꓶ ꓠꓬ ꓢ ꓘꓪ ꓥꓳ꓿ ꓢꓳ ꓠꓲ ꓔꓴ ꓐꓯ ꓠꓬ ꓔꓴ꓾ ꓬꓲꓼ ꓔ ꓐꓯ ꓠꓬ ꓬꓲꓼ ꓔ꓾ ꓮ ꓡꓲ ꓬꓰ ꓐꓯ ꓠꓬ ꓖꓳ ꓡꓱ ꓬꓰ ꓛꓲ ꓓꓴ ꓟ ꓥ ꓪ꓿ ꓢ ꓘꓪ ꓠꓬ ꓖꓳ ꓡꓱ ꓥꓳ꓿ ꓢ ꓘꓪ ꓐꓯˍ ꓟ ꓥꓪꓽ ꓫꓵꓽ ꓕꓲ ꓫꓵꓽ ꓠꓬ ꓮꓸ ꓫꓵ ꓥ ꓡ꓿ ꓟꓳꓽ ꓡ ꓕꓯ ꓠꓬ ꓠꓯ ꓞꓲ ꓡꓰꓳ꓿ ꓞꓳ ꓟꓳꓽ ꓟꓳꓽ ꓡ ꓕꓽ ꓠꓽ ꓠꓲ ꓢ ꓘꓪ ꓛꓲ ꓡꓳ ꓫꓵꓽ ꓥꓳ꓿ 70 80 ꓘꓳ ꓡꓳꓹ ꓢꓴ ꓟ ꓜꓽ ꓖꓴ ꓡꓯꓸ ꓟ ꓔꓯ ꓔꓯ ꓓꓻ ꓡ ꓔꓯ ꓟꓽ ꓓ꓿ ꓢꓯꓼ ꓪꓽ ꓖꓳ ꓗꓪ ꓟꓽ ꓙꓳ꓾ ꓐꓯ ꓘꓶꓽ ꓖꓳ ꓗꓪ ꓟꓽ ꓙꓳ꓾ ꓳꓸ ꓠꓷꓼ ꓖꓳ ꓗꓪ ꓟꓽ ꓚꓳ ꓡ꓿ ꓕꓲ ꓗꓷ ꓕꓽ ꓠꓬ ꓬꓲ ꓐꓬꓱꓽ ꓠꓬ ꓮ ꓠꓬ ꓬꓰ ꓠꓲꓹ ꓫꓵˍ ꓥ ꓟꓲ ꓠꓴ ꓬꓰ ꓠꓲꓹ ꓫꓵˍ ꓟ ꓙꓳˍ ꓠꓯ ꓖꓳ ꓡꓱ ꓖꓶ ꓢꓳ ꓠꓴ ꓔꓯ ꓠ ꓠꓹ ꓟꓽ ꓠ ꓟꓽ ꓗꓹ ꓘꓳꓽ ꓡꓰ ꓪ꓿ ꓑꓵꓽ ꓡꓱꓽ ꓟꓴ ꓑꓵꓽ ꓡꓱꓽ ꓫꓱꓽ ꓡꓱꓽ ꓟꓴ ꓫꓱꓽ ꓡꓱꓽ ꓬꓲ ꓝꓲꓸ ꓬꓲ ꓖ ꓟꓽ ꓙꓳ ꓙꓳ ꓕꓱ ꓡꓱ ꓐꓯ ꓘꓶꓽ ꓬꓲ ꓚꓱꓹ ꓟꓽ ꓙꓳ ꓙꓳ ꓕꓱ ꓡ ꓕꓽ꓿ ꓞꓳ ꓟꓳꓽ ꓒ ꓟ 80 ꓘꓳ ꓡꓳꓹ ꓢꓴ ꓟ ꓘꓴ ꓜꓲ ꓞꓳ ꓔꓶ ꓢꓲ ꓠꓲ ꓟꓸ ꓒ ꓟ ꓬꓰ ꓔꓬ ꓕꓽ ꓬꓲ ꓝꓲꓸ ꓖ ꓟꓽ ꓙꓳ꓿ ꓟꓸ ꓟꓲ ꓟ ꓬꓲ ꓚꓱꓹ ꓙꓳ ꓙꓳ ꓚ ꓟꓽ ꓘꓳ ꓡ ꓪ꓿ ꓜꓽ ꓖꓴ ꓡꓯꓸ 30 ꓘꓳ ꓟ ꓔꓯ ꓧꓪꓸ ꓟꓽ ꓓ ꓪ꓿ ꓮ ꓡꓲ ꓗ ꓡꓳ꓿ ꓖꓳ ꓡꓱ ꓥ ꓟ ꓑꓶꓸ ꓓꓴ 80 ꓘꓳ ꓞꓳ ꓟꓳꓽ ꓟꓳꓽ ꓡ ꓕꓽ ꓠꓽ ꓣꓳ ꓐꓱ ꓶ ꓢ ꓘꓳˍ ꓥꓳ꓿ ꓮ ꓡꓲ ꓥ ꓟ ꓑꓶꓸ ꓓꓴ ꓟꓸ ꓟꓲ ꓚ ꓒ 12 ꓕꓱ 5 ꓝꓲꓸ ꓗꓪ ꓡꓳꓸ ꓠꓬ ꓕꓯ ꓙ ꓖꓴ ꓫꓱꓹˍ ꓟꓲ ꓟꓬ ꓑꓬ ꓠ ꓗꓷ ꓡꓰꓳ꓿ ꓙ ꓥꓳ ꓕꓲ ꓕꓷꓹ ꓫꓱꓽ ꓢꓲ ꓔꓳꓽ ꓢꓲ ꓠꓲ ꓘꓳꓸ ꓘꓳꓸˍ ꓐꓯ ꓠꓲ ꓖꓳꓹ ꓖꓳˍ ꓐꓯ ꓠꓲ ꓙꓰ ꓠ ꓗꓹ ꓣꓳ꓿ ꓳꓸ ꓟ ꓠꓬ ꓣꓳ ꓐꓱ ꓠꓬ ꓢ ꓘꓪ ꓥ ꓡꓳ꓿ ꓓꓵꓽ ꓙꓽ ꓪ ꓡꓰ ꓒꓬꓱꓼ ꓡ ꓟꓽ ꓓ ꓟ ꓦꓬꓼ ꓠꓬꓲ ꓥ꓿ ꓕꓱ ꓡꓱ ꓫꓵꓽ ꓢ ꓘꓪ ꓔꓯ ꓮꓽ ꓟ ꓟꓲ ꓗꓽ ꓔ ꓟꓽ ꓐ ꓡ꓿ ꓮꓽ ꓟ ꓐꓱ ꓶˍ ꓟꓲ ꓚꓳ ꓑꓲ ꓡ ꓥꓳ ꓐꓰ ꓕ ꓟꓲ ꓡꓰ ꓢꓲ ꓕꓲ ꓪ ꓔꓲ ꓕꓳ ꓶ 1 ꓕꓱ 1 ꓝꓲꓸ 4 ꓝꓲꓸ ꓗꓪ ꓓ-ꓪꓵ ꓠꓬ ꓢ ꓘꓪ ꓛꓲ ꓡꓳ꓿ 80 90 ꓘꓳ ꓡꓳ ꓕꓽ ꓬꓲꓼ ꓐꓵ ꓡ ꓐꓽ ꓮ ꓠꓬ ꓚꓵ ꓡꓰ ꓟꓽ ꓡꓱ ꓡ꓿ ꓮ ꓠꓬ ꓞꓻ ꓢꓯꓼ ꓗꓷ ꓡꓰ ꓠꓲ ꓟꓽ ꓞꓻ ꓡ ꓟꓽ ꓡꓱ ꓡ ꓙꓳ꓿ ꓓ-ꓪꓵ ꓮꓽ ꓟꓬꓹ ꓟꓳꓽ ꓡ ꓕꓽ ꓖꓳ ꓡꓱ ꓐꓱ ꓟ ꓥ꓿ ꓖꓳ ꓡꓱ ꓠꓬꓲ ꓢ ꓘꓪ ꓠꓬ ꓮꓽ ꓟ ꓔꓯ ꓟꓲ ꓚꓳ ꓡ ꓕꓯ ꓳꓸ ꓟ ꓠꓯ ꓞꓲꓹ ꓟ ꓐꓯˍ ꓟ ꓠꓬ ꓖꓳ ꓕꓲ ꓫꓵꓽ ꓔꓯ ꓐꓯ ꓔꓬ ꓥꓳ꓿ ꓝꓮꓲ ꓠꓯ ꓞꓲꓹ ꓟ ꓢ ꓘꓪ ꓛꓲ ꓡ ꓥꓳ ꓐꓯˍ ꓟ ꓛꓳꓼ ꓟ ꓕꓲ ꓟ ꓠꓬ ꓮꓸ ꓫꓵ ꓥ꓿ ꓧꓪꓽ ꓖꓳ ꓓꓱ ꓡꓳꓹ ꓬꓲ ꓕꓽ ꓠꓬ ꓠꓯ ꓞꓲꓹ ꓡꓰꓳ꓿ ꓧꓪꓽ ꓖꓳ ꓓꓱ ꓡꓳꓹ ꓬꓲ ꓕꓽ ꓠꓬ ꓟꓽ ꓓꓻꓳ꓿ ꓮꓸ ꓫꓵˍ ꓟꓲ ꓬꓰ ꓟꓽ ꓠ ꓣꓳ꓿ ꓪꓴꓽ ꓧꓶ ꓠꓽ ꓖꓰ ꓟꓽ ꓓꓰꓽ ꓥꓳ꓿ ꓟꓸ ꓟꓲ ꓚ ꓒ 12 ꓕꓱ 6 ꓝꓲꓸ ꓗꓪ ꓒꓴ ꓚ ꓫꓵꓻ ꓚ ꓞꓰꓹ ꓡꓰˍ ꓟ ꓡꓰ ꓐꓰ ꓬꓲꓻ ꓙꓬ ꓚꓵꓹ ꓓꓴ ꓡꓴ ꓐꓽ ꓕꓴꓽ ꓚꓵ ꓚ ꓞꓰꓹ ꓡ ꓢꓲ ꓟꓲ ꓠꓯ ꓞꓰꓹ ꓕꓪ ꓐꓶꓽ ꓬꓰˍ ꓟ ꓡꓰ ꓐꓰ ꓧꓪꓽ ꓖꓳ ꓓꓱ ꓟ ꓕꓱ ꓡꓱ ꓐꓶꓽ ꓡꓳ꓿ ꓪꓴꓸ ꓓꓽ ꓠꓽ ꓙ ꓖꓴˍ ꓟꓲ ꓮꓽ ꓔꓳ ꓙ ꓖꓴ꓾ ꓝꓮꓲ ꓕꓲ ꓜꓶꓻ ꓡ ꓐꓯˍ ꓟꓲ ꓮꓽ ꓔꓳ ꓐꓯ꓿ ꓓꓳꓹ ꓟꓴ ꓟꓴꓽ ꓖꓪ ꓬꓲ ꓡꓵ ꓟ 140 ꓚꓱꓹ ꓟ ꓥꓪ ꓟꓳ ꓫꓵ ꓠꓲ ꓐꓳ ꓔ ꓐꓯ ꓕꓲ ꓑꓶ ꓟ ꓠꓴ ꓟꓲ ꓡꓳ ꓟ ꓗꓪ ꓙꓰ ꓢꓲ ꓠꓲ ꓟꓽ ꓢꓲ ꓓꓽ ꓧꓪ ꓬꓰ꓾ ꓟꓽ ꓢꓲ ꓓꓽ ꓐꓯˍ ꓟ ꓕꓲ ꓪꓽ ꓔ ꓢꓲ ꓠꓲ ꓦꓲ ꓔꓯ ꓓꓰꓽ ꓔꓲ ꓡꓱ ꓫꓬꓹ ꓓꓴ ꓕꓱ ꓡꓱ ꓧꓳꓸ ꓫꓵꓽ ꓥ꓿ ꓮꓳ ꓟ ꓠꓲ ꓖꓪ ꓮꓸ ꓒꓲꓽ ꓟ ꓗꓪ ꓖꓳ ꓫꓴ ꓖꓰ ꓢꓲ ꓠꓲ ꓖꓪ ꓮꓳ ꓡꓰ ꓫꓵꓻ ꓓꓴ ꓬꓰ ꓕꓽ ꓟꓽ ꓫꓵꓻ ꓕꓲ ꓝꓲꓸ ꓟ ꓗꓪ ꓬꓲ ꓠꓲ ꓡꓶꓸ ꓦꓲ ꓢꓳꓸ ꓫꓵꓽ ꓐꓯ ꓘꓶ ꓥ꓿ ꓮ ꓬꓲ 140 ꓚꓱꓹ ꓢꓲ ꓒꓽ ꓬꓰ-ꓢꓴ ꓥꓪ ꓙ ꓖꓴ꓾ ꓢꓲ ꓒꓽ ꓙꓲ-ꓢꓴ ꓥꓪ ꓙꓰ ꓒꓲꓼ꓾ ꓫꓱꓽ ꓡꓳꓹ ꓬꓰ ꓠꓬ ꓥꓪ ꓗꓹ ꓛꓲ꓾ ꓙꓲ ꓖꓴ ꓡꓰ ꓠꓬ ꓥꓪ ꓠꓲꓹ ꓒꓴ꓿ ꓮ ꓡꓲ ꓝꓮꓲ ꓕꓲ ꓞꓳꓹ ꓮ ꓡꓲ ꓢꓲ ꓡꓽ ꓠꓹ ꓟꓲ ꓐꓯ ꓓꓴ ꓥꓪ ꓦꓲ ꓐꓱ ꓟ ꓐꓱ ꓡ ꓓꓴ ꓬꓰ ꓪ ꓐꓯ ꓟ ꓕꓱ ꓡꓱ ꓫꓬꓹ ꓔ ꓓꓴ ꓟ ꓥꓳ꓿ ꓙ ꓖꓴˍ ꓟꓲ ꓖ ꓟꓽ ꓟꓶ ꓛꓲ ꓡ ꓕꓲ ꓠꓬꓲ ꓟ ꓫꓵꓻ ꓠꓬꓲ ꓟ ꓛꓲ ꓡ ꓕꓯ ꓠꓬ ꓠꓲꓹ ꓟ ꓠꓬ ꓥꓳˍ ꓟꓲ ꓮꓽ ꓔꓳ ꓥꓳ꓿ ꓮ ꓡꓲ ꓓꓵꓽ ꓙˍ ꓟꓲ ꓮꓽ ꓔꓳ ꓓꓵꓽ ꓙ꓿ ꓕꓱ ꓕꓲ ꓫꓵꓽ ꓔꓯ ꓪ ꓔꓲˍ ꓟꓲ ꓗ ꓟꓽ ꓐ ꓡ꓾ ꓞꓳ ꓐꓳˍ ꓟꓲ ꓠꓽ ꓟꓽ ꓐ ꓡ꓿ ꓮ ꓡꓲ ꓕꓲ ꓣꓳ ꓥ ꓟꓲ ꓟꓸ ꓟꓲ ꓚ ꓑ 8 ꓕꓱ 8 ꓝꓲꓸ ꓗꓪ ꓫꓵꓻˍ ꓟ ꓟꓯꓼ ꓘꓶꓽ ꓔꓯ ꓓꓶꓽ ꓧꓪꓸ ꓐ ꓡ ꓢꓴ ꓕꓲ ꓣꓳˍ ꓟꓲ ꓟꓽ ꓙꓳ꓿ ꓕꓱ ꓡꓱ ꓫꓵꓽ ꓣꓳ ꓐꓱ ꓶ ꓢ ꓘꓪ ꓠꓬ ꓟꓲꓽ ꓕꓯꓽ ꓢꓲ ꓗꓪ ꓟꓳꓸ ꓞꓹ ꓟ ꓑꓶꓸ ꓓꓴ ꓮꓽ ꓠꓲꓹ ꓫꓵ ꓠꓲꓹ ꓙꓽ ꓠꓲꓽ ꓟꓳꓽ ꓖꓪ ꓖꓪ ꓟ ꓡꓰ ꓐꓰ ꓕꓲ ꓠꓬꓲ ꓕꓲ ꓣꓳ ꓬꓲꓻ ꓙ ꓪ ꓝꓲ ꓮ ꓠꓴ ꓟ ꓕꓲ ꓠꓬꓲ ꓡꓰ ꓕꓲ ꓠꓬꓲ ꓗꓪ ꓬꓲ ꓙꓵꓹ ꓦꓬꓼ ꓠꓬꓲ ꓮꓽ ꓔꓳ ꓟꓽ ꓞꓳꓹ ꓡꓰ ꓠꓹ ꓟ ꓐꓱ ꓶ ꓟꓲ ꓣꓳ ꓚꓬ ꓥ꓿ ꓮꓸ ꓫꓵ ꓬꓰ ꓓꓴ ꓟꓽ ꓙꓳ ꓥꓳ ꓐꓯ ꓠꓬ ꓟꓸ ꓟꓲ ꓪꓽ ꓘꓴ ꓪꓽ ꓘꓴ ꓙ ꓪꓴꓸ ꓟ ꓟꓲ ꓕꓲ ꓟ ꓥꓳ꓿ ꓪꓴꓸ ꓡꓰ ꓬꓰ ꓕꓯ ꓠꓬ ꓣꓳ ꓐꓱ ꓶ ꓠꓬ ꓢ ꓘꓪ ꓛꓲ ꓡ ꓖꓶ ꓠꓲꓹ ꓘꓪ ꓫꓵ ꓓꓴ ꓙꓳ ꓥ꓿ ꓟꓽ ꓥ ꓥꓳ ꓐꓯ ꓠꓬ ꓢ ꓘꓪ ꓛꓲ ꓡ ꓕꓽ ꓢꓲ ꓠꓲ ꓙ ꓖꓳ ꓟꓲ ꓮ ꓣꓳ ꓕꓲ ꓟ ꓖꓶ ꓟꓽ ꓬꓰ ꓪ ꓢꓲ꓾ ꓕꓲ ꓟ ꓖꓶ ꓟꓽ ꓬꓰ ꓪ ꓢꓲ꓾ ꓕꓲ ꓟ ꓖꓶ ꓬꓰ ꓢꓲ ꓠꓹ ꓔ ꓓꓴ ꓟ ꓐꓯ ꓓꓴ ꓟ ꓠꓬ ꓐꓯ ꓠꓬ ꓟꓲ ꓢ ꓘꓪ ꓛꓲ ꓡ ꓔ ꓔ ꓑꓳꓸ ꓡ ꓟꓽ ꓠ꓿ ꓟꓲꓽ ꓟꓲ ꓟ ꓖꓪ ꓖꓱ ꓕꓽ ꓔ ꓑꓳꓸ ꓚꓱꓹ ꓡ ꓟꓽ ꓠ ꓟ ꓡꓰ ꓐꓰ ꓕꓲ ꓡꓰ ꓠꓬꓲꓸ ꓟꓲ ꓣꓳ ꓜꓶꓻ ꓥ ꓟꓲ ꓕꓱ ꓡꓱ ꓔ ꓪꓳ ꓫꓵꓽ ꓥ ꓪ꓿ ꓪꓴꓸ ꓠꓬꓲ ꓬꓰ-ꓢꓴ ꓡꓰ ꓣꓳ ꓔꓯ ꓪꓴꓸ ꓔꓬ ꓟ ꓠꓽ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ ꓕꓱ ꓡꓱ ꓬꓰ-ꓢꓴ ꓠꓲ ꓪꓴꓸ ꓔꓬ꓿ ꓪꓴꓸ ꓕꓽ ꓬꓳ-ꓦ ꓕꓳ ꓶ 6 ꓕꓱ 28 ꓝꓲꓸ ꓗꓪ ꓐꓯ ꓕꓽ ꓢꓲ ꓒꓽꓳ ꓪꓴ-ꓢ ꓟꓲꓽ ꓬꓲꓻ ꓠꓹ ꓟ ꓥꓪ ꓠꓴ ꓮꓸ ꓫꓵ ꓬꓰ ꓠ ꓗꓹ ꓡ ꓐꓰ ꓠ ꓠꓬꓲˍ꓿ ꓪꓴꓸ ꓕꓯ ꓬꓰ-ꓢꓴ ꓡꓰ ꓐꓯ ꓖꓶˍ ꓟ ꓠꓴ ꓪꓽ ꓬꓰ ꓠꓹ ꓟ ꓪꓴ-ꓢ ꓟꓲꓽ ꓕꓱ ꓟ ꓡ ꓬꓲ ꓡꓰ ꓝꓲ ꓩꓴ ꓡ ꓢꓴ ꓔꓯ ꓙꓵꓻ ꓳꓸ ꓟ ꓪꓴ-ꓢ ꓟꓲꓽ ꓥꓳ ꓐꓯꓳ꓿ ꓬꓲ ꓡꓰ ꓝꓲ ꓩꓴ ꓡ ꓢꓴ ꓠꓬ ꓬꓰ-ꓢꓴ ꓥꓳ꓿ ꓬꓰ-ꓢꓴ ꓐꓯ ꓘꓶꓽ ꓔꓯ ꓠ ꓠꓹ ꓢꓲ ꓠꓲ ꓠ ꓡꓳꓹ ꓒꓵꓽ ꓛꓳ ꓖꓰ ꓳꓸ ꓟ ꓪꓴ-ꓢ ꓟꓲꓽ ꓥꓳ ꓙꓳ꓿ ꓥꓪ ꓡꓰ ꓥ ꓟ ꓑꓶꓹ ꓓꓴ ꓠꓬꓲ ꓟꓲ ꓢꓲꓽ ꓫꓬ ꓕꓳ ꓶ ꓗꓪ ꓟꓸ ꓟꓲ ꓑ ꓙꓽ ꓡ ꓕꓯ ꓠꓲꓹ ꓟ ꓠꓯꓸꓼ ꓗꓪ ꓗꓶ ꓔ ꓢꓲ ꓠꓲ ꓠꓲꓹ ꓡꓶꓸ ꓢꓲꓽ ꓡꓶꓸ ꓖꓬ ꓟ ꓠꓬ ꓪꓴ-ꓢ ꓟꓲꓽ ꓙꓬ ꓟ ꓥꓳ꓿ ꓠꓬꓲꓸ ꓟꓲ ꓓꓰ ꓗꓪ ꓪꓽ ꓘꓴ ꓬꓲꓼ ꓗꓪ ꓕꓲ ꓡꓱ ꓡ ꓟ ꓟꓲ ꓪꓴ-ꓢ ꓟꓲꓽ ꓥꓳ꓿ ꓡꓳ ꓘꓶꓸ ꓧꓪꓽ ꓞꓷꓹ ꓔꓶ ꓢꓲ ꓠꓲ ꓶꓼ ꓤ ꓗꓪ ꓔꓬ ꓢꓴ ꓥ ꓟꓲ ꓕꓱ ꓡꓱ ꓮꓽ ꓘꓶꓹ ꓫꓸ ꓓ ꓥ ꓟꓲ ꓕꓱ ꓡꓱ ꓐꓰ ꓡ ꓟ ꓳꓸ ꓟ ꓪꓴ-ꓢ ꓟꓲꓽ ꓥꓳ꓿ ꓪꓴ-ꓢ ꓟꓲꓽ ꓙꓬ ꓗꓪ ꓠꓬ ꓬꓲ ꓛꓵꓼ ꓕꓲ ꓗꓶꓸ ꓥ ꓟꓲ ꓬꓲ ꓡꓯꓼ ꓫꓴ ꓟꓽ ꓒꓲꓼ ꓬꓰ ꓐꓰ ꓢꓲꓽ ꓫꓬ ꓕꓳ ꓶ ꓠꓯꓸꓼ ꓗꓪ ꓟ-ꓕꓲ 10 ꓕꓱ 42 ꓝꓲꓸ ꓗꓪ ꓐꓳ ꓔ꓿ ꓥꓪ ꓡꓰ ꓥ ꓟ ꓑꓶꓸ ꓓꓴ ꓪꓴ-ꓢ ꓟꓲꓽ ꓐꓯˍ ꓟ ꓠꓽ ꓢꓳ ꓔꓯ ꓟꓽ ꓟꓸ ꓖꓶˍ ꓥ ꓟꓲ ꓣꓳ ꓚꓲꓸ ꓛꓬ ꓞꓳ ꓙꓳˍ ꓟ ꓗꓪ ꓐꓰ ꓥ ꓟꓲ ꓪꓴ-ꓢ ꓟꓲꓽ ꓬꓰ ꓠꓹ꓿ ꓠꓴ ꓪꓽ ꓠꓬ ꓪꓴ-ꓢ ꓟꓲꓽ ꓬꓰ ꓓꓴ ꓠꓬ ꓟ-ꓕꓲ ꓕꓳ ꓶ 5 ꓕꓱ 13 14 ꓝꓲꓸ ꓗꓪ ꓐꓯ ꓕꓯ ꓠꓬꓲ ꓟꓳꓻ ꓓꓴ ꓬꓰ ꓖꓶ꓾ ꓞꓼ ꓐꓳ ꓬꓰ ꓖꓶ꓾ ꓣꓳ ꓕꓵꓼ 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 ꓠꓲꓹ ꓢꓲꓽ ꓠꓬ ꓥꓳ ꓐꓯ ꓠꓬ ꓪꓴ-ꓢ ꓠꓬꓲ ꓟꓳꓻ ꓓꓴ ꓟꓽ ꓗꓷ ꓡꓰ ꓪ꓿ ꓠꓲꓹ ꓢꓲꓽ ꓠꓽ ꓔ ꓖꓶ ꓟꓽ ꓠꓲꓹ ꓢꓲꓽ꓾ ꓗꓸ ꓧꓪ ꓠꓽ ꓔ ꓖꓶ ꓟꓽ ꓗꓸ ꓧꓪ꓾ ꓔ ꓥꓳ ꓐꓯ ꓮ ꓠꓹ ꓕꓲ ꓣꓳ ꓟ ꓬꓲ ꓠꓲꓽ ꓟ ꓟ ꓡꓰ ꓔꓳꓸ ꓫꓬꓼ ꓟꓲ ꓐꓯ ꓓꓴ ꓟ ꓕꓱ ꓡꓱ ꓣꓳ ꓗꓪ ꓐꓰ ꓠꓬꓲ ꓟꓳꓻ ꓓꓴ ꓟ ꓕꓱ ꓡꓱ ꓙꓲˍ ꓟ ꓠꓬꓲ ꓟꓳꓻ ꓓꓴ ꓟ ꓕꓱ ꓡꓱ ꓡꓯꓸ ꓓꓽ ꓟ ꓟꓲ ꓠꓴ ꓟꓽ ꓬꓰ ꓥ ꓟꓲ ꓠꓴ ꓞꓳ ꓙꓳˍ ꓟ ꓗꓪ ꓐꓰ ꓢꓳ ꓐꓱ ꓪꓴ-ꓢ ꓟꓲꓽ ꓬꓲ ꓖꓳ ꓡꓱ ꓒꓬꓱꓼ ꓡ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷ ꓟ ꓠꓬ ꓢ ꓘꓪ ꓛꓲ ꓡ ꓥꓳ ꓐꓯˍ ꓟ ꓥ ꓪ꓿ ꓢ ꓘꓪ ꓐꓯˍ ꓟ ꓠꓬ ꓗꓸ ꓧꓪ ꓟ ꓦꓬꓼ ꓠꓬꓲ ꓠꓬ ꓢ ꓘꓪ ꓥꓳ꓿ ꓠꓻ ꓓꓴ ꓒꓬꓽ ꓓꓴ ꓔꓳꓹ ꓜꓳꓽˍ ꓕꓯ ꓢ ꓘꓪ ꓥꓳ꓿ ꓪꓴ-ꓢ ꓡꓰ ꓟꓸ ꓙꓽ ꓡ ꓕꓯ ꓢ ꓘꓪ ꓥꓳ꓿ ꓐꓱ ꓓꓴꓽ ꓗꓪ ꓐꓱ ꓕꓯ ꓢ ꓘꓪ ꓥꓳ꓿ ꓟꓴꓽ ꓡ ꓠꓬ ꓢ ꓘꓪ ꓥꓳ꓿ ꓫꓵꓻ ꓡ ꓠꓬ ꓢ ꓘꓪ ꓥꓳ꓿ ꓢ ꓘꓪ ꓟ ꓖꓶ ꓕꓱ ꓠꓬꓲ ꓛꓳꓽ ꓩꓴꓸ ꓛꓲ ꓐꓱ ꓓꓴ ꓙꓳˍ ꓐꓷ꓿ ꓖꓳ ꓠꓬ ꓢ ꓘꓪ ꓛꓲ ꓡ ꓕꓯ ꓠꓽ ꓢ ꓘꓪ ꓗꓪ ꓠꓽ ꓮꓸ ꓫꓵ ꓡꓰ ꓟꓲꓽ ꓟ ꓙꓲ ꓙꓲ ꓬꓰ ꓟꓽ ꓠ꓿ ꓖꓪ ꓙꓲ ꓡꓰ ꓖꓪ ꓙꓲꓽ ꓡ ꓪ꓾ ꓠꓬ ꓙꓲ ꓡꓰ ꓠꓬ ꓙꓲꓽ ꓡ ꓪ꓿ ꓪꓴꓸ ꓕꓯ ꓠꓬ ꓙ ꓖꓴ ꓡ ꓥ꓿ ꓪꓴꓸ ꓠꓬꓲ ꓣꓳ ꓗꓪ ꓔ ꓢꓴ ꓢ ꓘꓪ ꓟꓽ ꓛꓲ ꓡ ꓢꓴ ꓞꓳ ꓡꓯꓹ ꓪꓽ ꓡꓯꓹ ꓤ ꓐꓴ ꓮ ꓡꓲ ꓕꓲ ꓣꓳ ꓥ ꓟꓲ ꓦꓬꓼ ꓙꓳ ꓠꓬꓲ ꓙꓳˍ ꓕꓯ ꓮ ꓡꓲ ꓕꓲ ꓚꓱꓹ ꓗꓪ ꓬꓰ ꓐ ꓡ ꓕ ꓑꓳꓸ ꓠꓬ ꓪꓴ-ꓢ ꓟꓲꓽ ꓗꓪ ꓬꓲ ꓧꓶꓸ ꓤ ꓥ ꓟꓲ ꓠꓲꓹ ꓒꓵꓽ ꓠꓲꓹ ꓡꓱꓼ ꓡꓱ ꓟꓽ ꓱꓽ ꓠꓱꓽ ꓠꓱ ꓡꓯꓼ ꓡꓳ ꓡꓳˍ ꓡꓰ ꓕꓱ ꓡꓱ ꓢꓯꓼ ꓕꓵꓼ ꓠꓹ ꓟ ꓪꓴ-ꓢ ꓡꓰ ꓣꓳ ꓔꓯ ꓢꓯꓸ ꓔꓬ ꓝꓲˍ ꓟ ꓥꓳ꓿ ꓖꓳ ꓠꓬꓲ ꓮ ꓡꓲ ꓘꓳ ꓐꓳ ꓕ ꓑꓳꓸ ꓘꓴ ꓜꓲ ꓞꓳ ꓐꓴ ꓠꓬ ꓟꓸ ꓒ ꓐꓱ ꓶ ꓪꓽ ꓘꓴ꓾ ꓟꓸ ꓢꓴ ꓐꓴ ꓠꓬ ꓘꓴ ꓜꓲ ꓞꓳ ꓐꓱ ꓶ ꓪꓽ ꓘꓴ꓾ ꓗꓳꓸ ꓐꓳ ꓔ ꓐꓳ ꓪꓽ ꓘꓴ ꓙ ꓡꓯꓽ ꓘꓳ꓿ ꓕꓳ ꓡ ꓢ ꓗꓪ ꓚꓳ ꓥ ꓟꓲ ꓠꓲꓹ ꓟ ꓙꓬ ꓡꓰ ꓐꓰ ꓗꓽ ꓢꓴ ꓔꓯ ꓟꓲ ꓘꓶꓸ ꓖꓶ ꓡꓯꓽ ꓘꓳ꓿ ꓠꓬꓲ ꓤ ꓪꓴꓽ ꓕꓱ ꓡꓰ ꓢꓲ ꓡꓯ꓾ ꓢ ꓟ ꓪꓴꓽ ꓕꓱ ꓡꓰ ꓢꓲ ꓡꓯ ꓐꓯ ꓠꓴ ꓟ ꓟꓲ ꓢꓯꓼ ꓖꓶ ꓡꓯꓽ ꓘꓳ꓿ ꓳꓸ ꓟ ꓪꓴ-ꓢ ꓟꓲ ꓥꓳ ꓙꓲˍ ꓟ ꓠꓯꓸꓼ ꓗꓪ ꓢꓯꓼ ꓕꓵꓼ ꓟꓽ ꓥ ꓕꓯ ꓠꓬ ꓦꓬꓼ ꓠꓬꓲ ꓟ ꓗꓹ ꓛꓲ ꓡ ꓕꓽ ꓢꓲ ꓠꓽ ꓠꓲ ꓮ ꓡꓲ ꓓꓵꓽ ꓙˍ ꓟꓲ ꓠꓯ ꓞꓲ ꓡꓱ ꓫꓬ ꓠꓲ ꓮꓽ ꓔꓳ ꓗꓷ ꓡ ꓥ ꓐꓯ ꓓꓴ ꓟ ꓬꓲꓼ ꓠꓬꓲꓸ ꓖꓶ ꓡꓯꓽ ꓘꓳˍ ꓟ ꓢ ꓘꓪ ꓛꓲ ꓡ ꓥꓳ ꓐꓯˍ ꓟ ꓟꓸ ꓟꓲ ꓗꓪ ꓐꓰ ꓕꓱ ꓗꓪ ꓛꓲ ꓐꓯ ꓢꓲ ꓠꓽ ꓥꓳ꓿ ꓟꓸ ꓟꓲ ꓐꓱ ꓶ ꓪꓽ ꓘꓴ ꓩꓴ ꓡ ꓠꓲ ꓥꓪ ꓠꓴꓽ ꓔꓯ ꓠꓲꓹ ꓠꓵ ꓙꓽ ꓗꓴ ꓔꓬ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟꓳ꓿ ꓥꓪ ꓠꓴꓽ ꓟꓲ ꓠꓯ ꓞꓼ ꓡ ꓞꓳ ꓐꓱ ꓶ ꓠꓽ ꓢ ꓘꓪ ꓕꓲ ꓠꓬꓲ ꓛꓲ ꓡ ꓥꓳ꓿ ꓖꓳ ꓡꓱ ꓥ ꓟ ꓑꓶꓸ ꓓꓴ ꓟꓽ ꓛꓲ ꓡ ꓟꓲ ꓙꓬ ꓗꓪ ꓙ ꓖꓴ ꓟꓽ ꓛꓲ ꓠꓹ ꓟ ꓐꓹ ꓐꓽꓳ꓾ ꓢꓯꓸ ꓔꓬ ꓔ ꓑꓳꓸ ꓠꓴ ꓠꓲꓹ ꓒꓴˍ ꓟ ꓠꓯꓸꓼ ꓗꓪ ꓦ ꓗꓪ ꓬꓲ ꓢꓶꓽ ꓓꓱꓼˍ ꓟ ꓡꓯꓼ ꓗꓸ ꓡꓯꓼ ꓟꓲ ꓒꓬꓱꓼ ꓡ ꓝꓲ꓿ ꓦ ꓗꓪ ꓠꓲꓹ ꓒꓵꓽ ꓠꓲꓹ ꓡꓱ ꓢꓲ ꓠꓴ ꓙ ꓖꓴ ꓗꓪ ꓛꓳ ꓫꓵꓽ ꓗꓪ ꓟ ꓠꓴ ꓤ ꓠꓴ ꓠꓱ ꓠꓴ ꓮꓸ ꓐꓲ ꓮꓸ ꓟꓲ ꓒꓬꓱꓼ ꓡ ꓠꓹ ꓟ ꓠꓴ ꓢꓲꓽ ꓫꓬ ꓟ ꓦ ꓡꓰ ꓥꓪ ꓠꓴꓽ ꓔꓯ ꓬꓲꓼ ꓠꓬꓲꓸ ꓖꓶ ꓡꓯ꓿ ꓐꓹ ꓐꓳ ꓠꓴ ꓔꓯ ꓫꓸ ꓟꓳ꓿ ꓖꓳ ꓢꓲ ꓠ ꓠꓹ ꓟꓶ ꓡꓰ ꓟ ꓐꓯ ꓘꓶꓽ ꓕꓲ ꓘꓶꓽ ꓡꓰ ꓕꓲ ꓘꓶꓽ ꓗꓪ ꓠꓲꓹ ꓟ ꓠꓯꓸꓼ ꓗꓪ ꓗꓷ ꓔ ꓢꓲ ꓧꓪꓸ ꓛꓲ ꓛꓲˍ ꓡꓰ ꓢꓰ ꓢꓰˍ ꓡꓰ ꓤ ꓟꓶ ꓡꓯꓸ ꓞꓲ ꓣꓳ ꓗꓪ ꓟ ꓧꓪꓸ ꓛꓲ ꓗꓪ ꓟ ꓟꓯꓸ ꓡꓯꓸ ꓟ ꓥꓪꓽ ꓣꓳˍ ꓡꓰ ꓐꓰ ꓧꓪꓸ ꓛꓲ ꓔꓲ ꓢꓲꓽ ꓢꓲ ꓬꓰ ꓐ ꓡ ꓠꓹ ꓟ ꓠꓴ ꓡꓰ ꓬꓰ ꓙ ꓡꓯ꓿ ꓟꓸ ꓟꓲ ꓟ ꓕꓽ ꓟꓲ ꓡꓰ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿